ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓢꓴ ꓗꓴꓸ ꓧꓪꓸ ꓢꓸ ꓠꓯꓸ ꓠꓬ ꓥꓪ ꓠꓻ ꓕꓲ ꓠꓽ ꓟ ꓢꓲ ꓒꓽ ꓦꓬꓼ ꓠꓬꓲ ꓥ ꓡꓳ꓿ ꓥꓪ ꓟꓲꓽ ꓬꓲ ꓪꓴꓸ ꓕꓲ ꓔꓳ ꓗꓪ ꓣꓳꓽ ꓐ ꓙꓽ ꓪ ꓟ ꓠꓬ ꓬꓲ-ꓢ-ꓬ ꓕꓳ ꓶ 58 ꓕꓱ 7 ꓝꓲꓸ ꓗꓪ ꓐꓰ 10 ꓝꓲꓸ ꓪ ꓥ ꓡꓳ꓿ ꓪꓴ-ꓢ ꓠꓬ ꓕꓱ ꓡꓱ ꓐꓯˍ ꓡꓳ꓿ ꓠꓴ ꓜꓽ ꓓꓴ ꓓꓳꓻ ꓓꓴ ꓔꓯ ꓠꓱꓸ ꓐꓯꓼ ꓢꓴ ꓜꓻ ꓟꓶꓽ ꓟꓶ ꓜꓽ ꓢꓴ ꓜꓻ ꓦꓰꓼ ꓟꓷꓼ ꓔꓬ ꓢꓴ ꓔꓯ ꓖꓶ ꓜꓽˍ ꓕꓯ ꓠꓴ ꓔꓯ ꓜꓳꓽˍ ꓟ ꓖꓪꓽ ꓓꓴ ꓔꓯ ꓖꓪꓽ ꓓꓴ ꓟꓽ ꓜꓳ ꓢꓴ ꓔꓯ ꓖꓶˍ ꓕꓯ ꓠꓴ ꓠꓬ ꓟꓲ ꓠꓯ ꓠꓬꓲ ꓟꓳꓻ ꓓꓴ ꓕꓲ ꓟ ꓟꓽ ꓡꓰ ꓐꓰ ꓡꓲ ꓥꓳ ꓐꓰ ꓐꓯ ꓔ ꓡꓳ꓿ ꓠꓴ ꓠꓬ ꓕꓱ ꓡꓱ ꓐꓰ ꓠꓲꓹ ꓟ ꓧ ꓧ ꓐꓰ ꓬꓰˍ ꓕꓯ ꓠꓲꓹ ꓟ ꓜꓲꓻˍ ꓟ ꓗꓪ ꓐꓰ ꓞꓳ ꓙꓳˍ ꓕꓯ ꓠꓲꓹ ꓟ ꓒꓴ ꓞꓹ ꓟ ꓠꓲꓹ ꓟ ꓔꓱꓹˍ ꓟ ꓗꓪ ꓐꓰ ꓞꓳ ꓙꓳˍ ꓕꓯ ꓠꓴ ꓢꓸ ꓙꓵ ꓟꓽ ꓙꓲ ꓢꓲ ꓘꓴꓻ ꓓꓯꓹ ꓟ ꓦꓬꓼ ꓠꓬꓲ ꓗꓪ ꓪꓴ-ꓢ ꓠꓬ ꓥꓪ ꓕꓲ ꓗꓪ ꓔꓬ ꓡꓳ ꓐꓰ ꓓꓽ ꓓꓳ ꓡ ꓥꓳ ꓐꓯ ꓢꓲ ꓠꓬꓲ ꓪꓴ-ꓢ ꓠꓬ ꓕꓱ ꓡꓱ ꓐꓰ ꓬꓲ ꓐꓯ ꓘꓶ ꓙꓳˍ ꓡꓳ꓿ ꓠꓲꓹ ꓟ ꓧ ꓢꓴ ꓢꓴ ꓔꓯ ꓫꓱꓸ ꓤ ꓗꓴꓸ ꓢꓴ ꓢꓴ ꓔꓯ ꓠꓲꓹ ꓠꓵ ꓗꓴꓸ ꓢꓴ ꓢꓴ ꓐꓱ ꓶ ꓢꓪꓸ ꓗꓴꓸ ꓢꓴ ꓢꓴ ꓐꓱ ꓶ ꓓꓵꓽ ꓙꓽ ꓗꓴꓸ ꓢꓴ ꓔꓯ ꓠꓬ ꓬꓲ ꓢꓸ ꓙꓵ ꓟꓶꓽ ꓙꓬ ꓟ ꓦꓬꓼ ꓠꓬꓲ ꓗꓪ ꓪꓴ-ꓢ ꓠꓬ ꓥꓪ ꓕꓲ ꓗꓪ ꓔꓬ ꓡꓳ ꓐꓰ ꓓꓽ ꓓꓳˍ ꓥꓳ ꓐꓰ ꓪꓵꓽ ꓘꓶꓽ ꓖꓶ ꓔ ꓡꓳ꓿ ꓖꓳ ꓡꓱ ꓠꓬꓲ ꓶꓼ ꓓꓳ ꓫꓱꓹ ꓓꓳ ꓕꓳ ꓶ ꓗꓪ ꓣꓳꓽ ꓐ ꓙꓽˍ ꓟ ꓥ ꓟꓲ ꓠꓴ ꓪꓽ ꓠꓬ ꓟꓲ ꓠꓯ ꓞꓼ ꓐꓳ ꓥ ꓡꓳ꓿ ꓞꓼ ꓐꓳ ꓠꓬ ꓬꓲ ꓛꓵꓻˍ ꓟ ꓖꓳ ꓡꓱ ꓠꓬ ꓮꓸ ꓫꓵ ꓬꓲ ꓢꓲ ꓙꓳˍ ꓫꓵ ꓠꓲꓹ ꓢꓴ ꓟ ꓗꓪ ꓡꓳ ꓩꓴ ꓗꓷˍ ꓟ ꓡꓰ ꓟꓶˍ ꓥꓳ ꓐꓰ ꓐꓯ ꓔ ꓡꓳ꓿ ꓞꓼ ꓐꓳ ꓟ ꓠꓬ ꓬꓲ ꓛꓵꓻ ꓙꓳ ꓠ ꓖꓶˍ ꓡꓳ꓿ ꓬꓲ ꓛꓵꓻ ꓟꓽ ꓙꓳ ꓟ ꓞꓼ ꓐꓳ ꓬꓲ ꓔꓲꓽ ꓟꓽ ꓙꓳ ꓟ ꓞꓼ ꓐꓳ ꓔꓯ ꓠꓬ ꓮ ꓡꓲ ꓗꓪˍ ꓟꓲ ꓣꓳꓽ ꓬꓯꓼ ꓖꓴ ꓟꓽ ꓙꓳ꓿ ꓖꓳ ꓡꓱ ꓠꓬꓲ ꓞꓼ ꓐꓳ ꓕꓱ ꓟ ꓮꓸ ꓫꓵ ꓔꓯ ꓐꓯˍ ꓡ ꓮꓸ ꓫꓵ ꓔꓯ ꓔꓯꓺ ꓔ ꓡ ꓡ ꓞꓳ ꓕꓲ ꓣꓳ ꓣꓳꓽ ꓥ ꓟꓲ ꓟꓲ ꓠꓯ ꓞꓼ ꓐꓳ ꓥ ꓡꓳ ꓐꓰ ꓢꓲ ꓒꓽ ꓣꓳ ꓔꓯ ꓐꓯ ꓖꓶ ꓔ ꓡꓳ꓿ ꓞꓼ ꓐꓳ ꓐꓯˍ ꓟ ꓠꓬ ꓛꓵꓻ ꓠ ꓗꓹ ꓡꓳ꓿ ꓣꓳ ꓟꓲ ꓠꓯ ꓞꓳ ꓤ ꓥ ꓟ ꓣꓳ ꓘꓣꓲ ꓢꓲ ꓔꓴ ꓢꓲ ꓤ ꓥ ꓟ ꓣꓳ ꓥ ꓟꓲ ꓧꓹ ꓟ ꓜꓲꓻˍ ꓟ ꓠꓲꓹ ꓟ ꓕꓱ ꓟ ꓗꓪ ꓐꓰ ꓬꓲꓻ ꓟꓳꓸ ꓖꓶˍ ꓟ ꓗꓪ ꓐꓰ ꓟꓲ ꓠꓯ ꓞꓼ ꓐꓳ ꓒꓬꓱꓼ ꓙꓰˍ ꓡꓳ ꓐꓯˍ ꓟ ꓣꓳ ꓔꓯ ꓢꓷꓸ ꓡꓰ ꓝꓲˍ ꓟ ꓥ ꓡꓳ꓿ ꓟꓲ ꓠꓯ ꓞꓼ ꓐꓳ ꓐꓯˍ ꓟ ꓠꓬ ꓛꓵꓻˍ ꓡꓳ꓿ ꓕꓱ ꓟ ꓡꓰ ꓐꓰ ꓣꓳ ꓠꓬ ꓢꓲ ꓒꓽ ꓬꓰ-ꓢꓴ ꓔꓯ ꓙꓵꓻ ꓢꓴ ꓢꓲ ꓒꓽ ꓬꓰ-ꓢꓴ ꓔꓯ ꓠꓲꓹ ꓠꓵ ꓢꓴ ꓢꓲ ꓒꓽ ꓬꓰ-ꓢꓴ ꓗꓸ ꓠꓯꓸ ꓖꓼ ꓞꓳ ꓢꓴ ꓠꓬ ꓠꓱꓸ ꓐꓯꓼ ꓢꓴ ꓔꓯ ꓫꓱꓸ ꓤ ꓗꓴˍ ꓕꓯ ꓠꓱꓸ ꓐꓯꓼ ꓢꓴ ꓐꓱ ꓶ ꓓꓵꓽ ꓙꓽ ꓗꓴˍ ꓕꓯ ꓠꓱꓸ ꓐꓯꓼ ꓢꓴ ꓔꓯ ꓡꓳꓸ ꓠꓬꓲ ꓗꓴˍ ꓕꓯ ꓠꓬ ꓟꓲ ꓠꓯ ꓞꓼ ꓐꓳ ꓒꓱꓼ ꓡ ꓡꓳ ꓐꓰ ꓣꓳ ꓔꓯ ꓐꓯ ꓖꓶ ꓡ ꓡꓳ꓿ ꓥ ꓡꓳ꓿ ꓡ ꓞꓳ ꓕꓲ ꓣꓳ ꓐꓯˍ ꓟ ꓠꓬ ꓡ ꓞꓳ ꓕꓲ ꓣꓳ ꓓꓵꓽ ꓙꓽˍ ꓟ ꓡꓰ ꓐꓰ ꓓꓵꓽ ꓙꓽ ꓗꓴ ꓠꓹ ꓟ ꓬꓳ ꓚꓰꓼ ꓓꓰ ꓡꓰˍ ꓟ ꓥ ꓡꓳ꓿ ꓕꓲ ꓐꓱ ꓙꓳˍ ꓟ ꓠꓬ ꓡ ꓞꓳ ꓐꓯ ꓥ ꓟꓲ ꓬꓲ ꓠꓬ ꓡ ꓞꓳ ꓞꓳ ꓕꓲ ꓣꓳ ꓓꓵꓽ ꓙꓽˍ ꓟ ꓡꓰ ꓐꓰ ꓓꓵꓽ ꓙꓽ ꓟꓽ ꓗꓴꓸ꓾ ꓡ ꓞꓳ ꓕꓲ ꓣꓳ ꓙꓲˍ ꓟ ꓡꓰ ꓐꓰ ꓬꓲ ꓙꓲ ꓟꓽ ꓗꓴꓸ ꓔ꓾ ꓬꓲ ꓠꓬ ꓙꓴꓽ ꓤ ꓕꓲ ꓟ ꓟ ꓡꓰ ꓐꓰ ꓮ ꓡꓲ ꓐꓰ ꓠꓲꓹ ꓫꓵˍ ꓠꓬ ꓮ ꓡꓲ ꓐꓰ ꓬꓰ ꓔꓱꓹˍ ꓫꓵꓽ ꓞꓳ ꓤ ꓮꓽ ꓟꓬꓹ ꓙꓳˍ ꓡꓳ꓿ ꓖꓳ ꓡꓱ ꓠꓬꓲ ꓟꓲ ꓠꓯ ꓞꓽ ꓐꓳ ꓐꓯˍ ꓟ ꓠꓬ ꓣꓳ ꓠꓬ ꓧꓸ ꓟ ꓬꓰ ꓠꓹ ꓟ꓾ ꓜꓲꓻˍ ꓟ ꓬꓰ ꓠꓹ ꓟ꓾ ꓞꓳ ꓤ ꓕꓲ ꓣꓳ ꓔꓯ ꓫꓱꓸ ꓫꓱ ꓡꓰ ꓬꓰ ꓠꓹ ꓟ ꓪꓴ-ꓢ ꓡꓰ ꓣꓳ ꓔꓯ ꓫꓬꓼ ꓖꓶ ꓔ ꓟ ꓥ ꓡꓳ꓿ ꓝꓮꓲ ꓢꓲ ꓒꓽ ꓬꓰ-ꓢꓴ ꓠꓬ ꓠꓴ ꓪꓽ ꓠꓬ ꓟꓲ ꓠꓯ ꓠꓬꓲ ꓟꓳꓻ ꓓꓴ ꓥ ꓐꓰ ꓐꓯ ꓔ ꓡꓳ꓿ ꓠꓬꓲ ꓟꓳꓻ ꓓꓴ ꓐꓯˍ ꓟ ꓠꓬ ꓢꓴ ꓡꓰ ꓟꓳꓻ ꓡꓰ ꓠꓹ ꓟ꓾ ꓢꓴ ꓔꓯ ꓮꓸ ꓔꓳꓸ ꓟꓳꓸ ꓖꓶ ꓠꓹ ꓟ꓾ ꓢꓴ ꓔꓯ ꓠꓬꓲ ꓟꓳꓻ ꓓꓴ ꓟꓳꓸ ꓖꓶ ꓠꓹ ꓟ꓾ ꓠꓯ ꓞꓲꓹ ꓟ ꓗꓪ ꓚꓬꓹ ꓢꓴ ꓔꓯ ꓟꓳꓸ ꓖꓶ ꓠꓹ ꓟ ꓥ ꓡꓳ꓿ ꓣꓳ ꓮ ꓡꓲ ꓐꓰ ꓟꓳꓸ ꓖꓶˍ ꓡ꓿ ꓣꓳ ꓬꓰˍ ꓟ꓾ ꓧꓸˍ ꓟ꓾ ꓜꓲꓻˍ ꓟ꓾ ꓒꓵꓽˍ ꓟ ꓬꓰ ꓟꓳꓸ ꓖꓶˍ ꓟ ꓗꓪ ꓐꓰ ꓞꓳ ꓤ ꓔꓯ ꓠꓬꓲ ꓟꓳꓻ ꓓꓴ ꓣꓴ ꓖꓶˍ ꓟ ꓥ ꓡꓳ꓿ ꓦ ꓟꓶ ꓞꓲ ꓦꓬꓼ ꓠꓬꓲ ꓗꓪ ꓪꓴ-ꓢ ꓔꓯ ꓟꓽ ꓙꓱ ꓢꓴ ꓔꓯ ꓣꓳ ꓟꓸ ꓟꓲ ꓝꓸ ꓟ ꓢꓲ ꓟꓽ ꓞꓲ ꓣꓳ ꓬꓰˍ ꓟ ꓗꓪ꓾ ꓣꓳ ꓕꓱˍ ꓟ ꓗꓪ꓾ ꓣꓳ ꓓꓵꓽ ꓙꓽˍ ꓟ ꓗꓪ ꓐꓰ ꓟꓳꓸ ꓖꓶ ꓠꓹ ꓟ ꓬꓳꓸ ꓚꓰꓼ ꓓꓰ ꓡꓰˍ ꓟ ꓥ ꓡꓳ꓿ ꓟꓸ ꓟꓵꓽ ꓘꓶꓸ ꓙꓰ ꓥ ꓠꓬ ꓟꓽ ꓓ ꓟꓽ ꓞ ꓘꓶꓸ ꓠꓬꓲ꓾ ꓘꓶꓸ ꓟꓽ ꓓ ꓠꓬ ꓑꓱꓹ ꓡꓯꓽ ꓘꓳ ꓠꓬꓲ꓾ ꓣꓱꓽ ꓡꓯꓽ ꓘꓳ ꓠꓬꓲ꓾ ꓕꓱ ꓡꓱ ꓟ ꓠꓬ ꓬꓲ ꓚꓱꓹ ꓟꓽ ꓥ꓿ ꓪꓴ-ꓢ ꓠꓬ ꓠꓬꓲꓸ ꓠꓬꓲ ꓣꓳ ꓔꓯ ꓢꓲꓽ ꓫꓬ ꓕꓳ ꓗꓪ ꓐꓯ ꓖꓶ ꓔ ꓟ ꓠꓬ ꓣꓳ ꓔꓱꓹˍ ꓟ꓾ ꓜꓲꓻˍ ꓟ꓾ ꓧꓸˍ ꓟ ꓔꓯ ꓟꓳꓻˍ ꓕꓯ ꓬꓲ ꓪꓽ ꓠꓬ ꓣꓳ ꓐꓹ ꓐ ꓔꓯ꓾ ꓣꓳ ꓢꓲ ꓒꓽ ꓔꓯ ꓫꓱꓸ ꓖꓶˍ ꓥꓳ ꓐꓰ ꓢꓲ ꓒꓽ ꓬꓰ-ꓢꓴ ꓬꓲ ꓟꓷꓽ ꓠꓷꓹ ꓗꓪ ꓐꓰ ꓐꓯ ꓔ ꓟ ꓡꓰ ꓐꓰ ꓣꓳ ꓠꓬ ꓢꓲ ꓒꓽ ꓬꓰ-ꓢꓴ ꓚꓱꓹ ꓠꓱꓸ ꓐꓯꓼ ꓢꓴ ꓔꓯ ꓐꓯ ꓟꓴ ꓖꓶˍ ꓟ ꓡꓰ ꓐꓰ ꓠꓬꓽ ꓠꓬꓲ ꓢꓲ ꓒꓽ ꓬꓰ-ꓢꓴ ꓬꓲ ꓫꓱꓹ꓾ ꓢꓲ ꓒꓽ ꓬꓰ-ꓢꓴ ꓬꓲ ꓓꓵꓽ ꓙꓽ ꓚꓱꓹ꓾ ꓢꓲ ꓒꓽ ꓬꓰ-ꓢꓴ ꓬꓲ ꓙꓲꓻ ꓚꓱꓹ꓾ ꓠꓬꓽ ꓠꓬꓲ ꓢꓲ ꓒꓽ ꓬꓰ-ꓢꓴ ꓬꓲ ꓠꓵ ꓠꓲꓹ ꓠꓬ ꓣꓳ ꓠꓯꓸꓼ ꓗꓪ ꓓꓯꓹ ꓐ ꓡ ꓠꓹ ꓟ ꓬꓳꓸ ꓚꓰꓼ ꓓꓰ ꓡꓰˍ ꓟ ꓥ ꓡꓳ꓿ ꓕꓱ ꓡꓱ ꓐꓰ ꓧꓸ ꓟ ꓜꓲꓻˍ ꓟ ꓣꓳ ꓬꓰ ꓐ ꓡ ꓕꓯ ꓠꓱꓸ ꓐꓯꓼ ꓢꓴ ꓠꓬ ꓣꓳ ꓪꓴ-ꓢ ꓔꓯ ꓫꓱꓸ ꓖꓶˍ ꓟ ꓥ ꓡꓳ꓿ ꓕꓱ ꓡꓱ ꓟꓽ ꓥ ꓐꓯ ꓠꓬ ꓣꓳ ꓠꓬ ꓬꓲ ꓛꓲ ꓟꓽ ꓓ ꓟ ꓟꓲ ꓠꓯ ꓞꓽ ꓐꓳˍ ꓡꓰ ꓐꓰ ꓗꓷ ꓡꓰˍ ꓥꓳ꓿ ꓟꓽ ꓡꓲˍ ꓟ ꓮꓸ ꓔꓳꓸˍ ꓡꓰ ꓐꓰ ꓗꓷ ꓡꓰˍ ꓥꓳ꓿ ꓖꓳ ꓡꓱ ꓠꓬꓲ ꓟꓲ ꓠꓯ ꓕꓱ ꓟ ꓕꓲ ꓑꓹ ꓤ ꓣꓳ ꓔꓬ ꓟ ꓦꓬꓼ ꓠꓬꓲ ꓗꓪ ꓡ ꓞꓳ ꓕꓲ ꓜꓴ ꓘꓳ ꓡꓰ ꓠꓬ ꓬꓲ ꓛꓲ ꓙꓳ ꓠꓹ ꓟ ꓬꓳꓸ ꓚꓰꓼ ꓓꓰ ꓡꓰˍ ꓟ ꓥ ꓡꓳ꓿ ꓣꓳ ꓬꓲ ꓛꓲ ꓕꓱ ꓟ ꓠꓬ ꓮꓸ ꓫꓵ ꓥ ꓐꓯ ꓠꓬ ꓠꓱ ꓠꓲꓹ ꓙꓳˍ ꓟ ꓫꓱꓸ ꓤ ꓗꓪ ꓟ ꓕꓱ ꓡꓱ ꓫꓵꓽ ꓚꓱꓹ ꓡꓰ ꓥ ꓡꓳ꓿ ꓠꓱꓸ ꓐꓯꓼ ꓗꓪ ꓣꓳ ꓮ ꓡꓲ ꓘꓶꓸ ꓓꓻ ꓢꓷꓸ ꓠꓲꓹ ꓔꓯ ꓟꓳꓸ ꓮ ꓡꓲ ꓘꓶꓸ ꓓꓻˍ ꓥ ꓟꓲ꓾ ꓒꓴ ꓫꓵ ꓔꓯ ꓟꓳꓸ ꓮ ꓡꓲ ꓘꓶꓸ ꓙꓳ ꓙꓽˍ ꓥ ꓟꓲ꓾ ꓙꓴꓽ ꓪ ꓮ ꓡꓲ ꓘꓶꓸ ꓙꓳˍ ꓥ ꓟꓲ꓾ ꓣꓳ ꓠꓲꓹ ꓟ ꓠꓯꓸꓼ ꓗꓪ ꓠꓱ ꓠꓲꓹ ꓐꓰ ꓫꓱꓸ ꓤ ꓗꓪ ꓟ ꓟꓽ ꓙꓳ ꓥꓳ ꓐꓯ ꓠꓬ ꓣꓳ ꓠꓬ ꓬꓲ ꓛꓲ ꓟꓽ ꓙꓳ ꓟ ꓞꓽ ꓐꓳˍ ꓡꓰ ꓐꓰ ꓮꓸ ꓫꓵ ꓟꓲ ꓬꓲ ꓢꓲ ꓟꓽ꓿ ꓖꓳ ꓡꓱ ꓠꓬꓲ ꓢꓸ ꓠꓯ ꓢꓲꓽ ꓫꓬ ꓕꓳ ꓗꓪ ꓐꓰ ꓣꓳ ꓔꓯ ꓟꓳꓸ ꓖꓶ ꓡ ꓟ ꓠꓬ ꓧꓸ ꓟ ꓬꓰ ꓠꓹ ꓟ꓾ ꓜꓲꓻˍ ꓟ ꓬꓰ ꓠꓹ ꓟ꓾ ꓐ ꓡ ꓕꓯ ꓑꓳꓸ ꓜꓲꓻˍ ꓟ ꓬꓰ ꓠꓹ ꓟ꓾ ꓫꓱꓸ ꓤ ꓫꓱꓸ ꓤ ꓗꓴꓸ ꓠꓹ ꓟ ꓠꓬ ꓬꓳꓸ ꓚꓰꓼ ꓓꓰ ꓡꓰˍ ꓟ ꓥ ꓡꓳ꓿ ꓕꓱ ꓟ ꓠꓬ ꓣꓳ ꓔꓯ ꓙꓳˍ ꓟ ꓬꓲ ꓛꓲ ꓥ ꓡꓳ꓿ ꓟꓲ ꓠꓯ ꓞꓽ ꓐꓳ ꓥ ꓡꓳ ꓐꓯ ꓟ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓕꓱ ꓡꓱ ꓐꓰ ꓫꓬꓼ ꓕꓵꓼ ꓐ ꓡ ꓠꓹ ꓟ ꓐꓱ ꓶ ꓣꓳ ꓡꓯꓼ ꓫꓵ ꓪꓴ-ꓢ ꓔꓯ ꓕꓯˍ ꓟꓲ ꓶꓼ ꓓꓵꓽ ꓙꓲ ꓡꓯꓹ ꓐꓰ ꓮꓽ ꓙꓵ ꓢꓯꓼ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓯꓼ ꓔꓯ ꓢꓸ ꓟꓳ꓿